ꓕꓲ ꓟꓴ ꓡꓰ ꓕꓲ ꓟꓴ ꓗꓪ ꓔꓬ ꓟ ꓠꓲ ꓠꓹ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓲ ꓠꓬꓲ ꓥꓪ ꓢꓶ ꓙ ꓟꓳ ꓙ ꓠꓲ ꓫꓬ ꓟ ꓠꓬ ꓕꓲ ꓣꓳ ꓐꓰ ꓕꓲ ꓣꓳ ꓙ ꓡꓰ ꓧꓳ ꓡꓰ ꓐꓯ ꓟ ꓕꓲ ꓕꓲ ꓒꓳ ꓗꓪ ꓐꓰ ꓢꓶ ꓙ ꓟꓳ ꓙ ꓩꓴ ꓡ ꓥꓳ꓿ ꓣꓳ ꓟꓲ ꓠꓯ ꓗꓪ ꓔꓬ ꓟ ꓕꓲ ꓙꓵꓽ ꓗꓪ ꓠꓬ ꓕꓲ ꓣꓳ ꓐꓰ ꓕꓲ ꓣꓳ ꓬꓲꓻ ꓙ ꓡꓰ ꓧꓪ ꓟ ꓠꓽ ꓮꓽ ꓘꓶꓸ ꓗꓪ ꓛꓲ ꓣ ꓚꓬ ꓟ ꓕꓲ ꓫꓵꓽ ꓥ ꓡꓳ꓿ ꓣꓳ ꓟꓲ ꓛꓳ ꓒꓰꓹ ꓐꓴ ꓥ ꓡ ꓐꓰ ꓡꓰ ꓝꓮꓲ ꓟ ꓞꓲ ꓕꓲ ꓣꓳ ꓐꓰ ꓕꓲ ꓣꓳ ꓫꓸ ꓓꓴ ꓟꓶ ꓓꓴ ꓙꓳ ꓡ ꓕꓲ ꓥ ꓡ ꓐꓰ ꓡꓰ ꓬꓲꓻ ꓙ ꓡꓰ ꓧꓪ ꓟ ꓕꓱ ꓟ ꓠꓬ ꓮꓽ ꓘꓶꓸ ꓣꓳ ꓚꓬ ꓟ ꓥ ꓡꓳ꓿ ꓟꓬꓽ ꓠꓬꓲ ꓐꓶ ꓠꓬꓲ ꓣ ꓚꓬ ꓟ ꓕꓱ ꓟ ꓠꓬ ꓦꓲ ꓘꓳ ꓡ ꓞꓳ ꓕꓲ ꓟ ꓠꓯꓸ ꓗꓪ ꓕꓲ ꓣꓳ ꓐꓰ ꓕꓲ ꓣꓳ ꓬꓲꓻ ꓙ ꓡꓰ ꓧꓳ ꓠ ꓔ ꓟ ꓕꓱ ꓟ ꓠꓬ ꓮꓽ ꓘꓶꓸ ꓗꓪ ꓛꓲ ꓪꓴꓽ ꓓꓲ ꓡꓰ ꓟ ꓕꓲ ꓫꓵꓽ ꓥ ꓡꓳ꓿ ꓢꓴ ꓡꓰ ꓮ ꓡꓲ ꓐꓯ ꓡ ꓐꓰ ꓡꓰ ꓣꓳ ꓦꓲ ꓢꓲ ꓟ ꓔꓯ ꓣꓳ ꓬꓲꓻ ꓙ꓾ ꓣꓳ ꓦꓲ ꓢꓲ ꓒ ꓔꓯ ꓬꓲꓻ ꓙ ꓕꓱ ꓡꓱ ꓬꓰ ꓟ ꓠꓬ ꓮꓽ ꓘꓶꓸ ꓗꓪ ꓛꓲ ꓙꓲ ꓖꓴ ꓙꓳ ꓟ ꓡ ꓢ ꓗꓸ ꓛꓲ ꓟ ꓡꓳ꓿ ꓣꓳ ꓙ ꓟꓶ ꓠꓬꓲ ꓡꓯ ꓦꓲ ꓘꓴ ꓟꓲ ꓕꓱ ꓟ ꓮꓽ ꓙꓵ ꓔꓯ ꓚ ꓟꓶ ꓚ ꓕꓲ ꓣꓳ ꓓꓰ ꓟꓲ ꓬꓲ ꓠ ꓔ ꓐꓰ ꓐꓯ ꓢꓴ ꓥ ꓟꓲ ꓙꓳ ꓡꓳ꓿ ꓕꓲ ꓡꓰ ꓐꓯ ꓟ ꓚ ꓑ ꓚ ꓠꓬ ꓥꓳ ꓡꓰ ꓟ ꓥ ꓡꓳ꓿ ꓦꓲ ꓘꓴ ꓟꓲ ꓮꓽ ꓙꓵ ꓔꓯ ꓠꓬ ꓣꓳ ꓥ ꓟꓲ ꓬꓲꓻ ꓙ ꓟ ꓥ ꓡꓳ꓿ ꓣꓳ ꓠꓬ ꓬꓲ ꓔꓯ ꓠꓲꓹ ꓠꓴ ꓢꓲ ꓣꓳ ꓦ ꓟ ꓪꓴꓸ ꓠꓬꓲ ꓬꓲ ꓔꓯ ꓣꓳ ꓥ ꓟꓲ ꓫꓸ ꓠꓬꓲ ꓤ ꓠꓲ ꓟ ꓙꓳ ꓠꓽ ꓓ ꓟ ꓥ ꓡꓳ꓿ ꓦꓲ ꓘꓴ ꓟꓲ ꓠꓬ ꓚ ꓟꓶ ꓚ ꓓꓰ ꓬꓲ ꓛꓬ ꓐꓯ ꓢꓲ ꓟꓽ ꓬꓲ ꓙ ꓕ ꓔꓬ ꓪ ꓡꓰ ꓝꓲ꓿ ꓚꓲ ꓚꓲ ꓣꓳ ꓦꓲ ꓢꓲ ꓟ ꓔꓯ ꓣꓳ ꓠꓲꓹ ꓠꓴ ꓐꓯ ꓠꓬ ꓟꓲ ꓬꓲ ꓚꓱꓹ ꓥ ꓕ ꓑꓳ ꓮꓽ ꓙꓵ ꓔꓯ ꓥ ꓟꓲ ꓬꓲ ꓙ ꓪ ꓡꓰ ꓝꓲ꓿ ꓚ ꓑ ꓚ ꓐꓴ ꓕꓱ ꓡꓱ ꓣꓳ ꓦꓲ ꓢꓲ ꓟ ꓔꓯ ꓠꓲꓹ ꓠꓴ ꓗꓴ ꓞꓳ ꓒꓴ ꓗꓴ ꓫꓸ ꓠꓬꓲ ꓤ ꓗꓴ ꓔ ꓢꓴ ꓚ ꓑ ꓚ ꓠꓬ ꓮꓽ ꓘꓶꓸ ꓗꓪ ꓛꓲ ꓡꓳ ꓐꓬ ꓟ ꓥ ꓡꓳ꓿ ꓕꓲ ꓣꓳ ꓕꓲ ꓣꓳ ꓠꓲꓹ ꓠꓴ ꓡꓰ ꓧꓳ ꓢꓲ ꓤ ꓠꓴ ꓤ ꓐꓴ ꓠꓬꓲ ꓡ ꓡ ꓐꓯ ꓥ ꓟꓲ ꓕꓲ ꓣꓳ ꓐꓰ ꓕꓲ ꓣꓳ ꓬꓲꓻ ꓙ ꓡꓰ ꓧꓳ꓾ ꓕꓲ ꓣꓳ ꓐꓰ ꓕꓲ ꓣꓳ ꓠꓲꓹ ꓟ ꓗꓳꓸ ꓖꓶ ꓧꓳ꓾ ꓕꓱ ꓡꓱ ꓬꓰ ꓠꓬ ꓮꓽ ꓘꓶꓸ ꓗꓪ ꓛꓲ ꓙꓲ ꓖꓴ ꓙꓳ ꓟ ꓥ ꓡꓳ꓿ ꓣꓳ ꓟꓲ ꓑꓶꓸ ꓕꓲ ꓫꓵꓽ ꓫꓵꓽ ꓗꓪ ꓐꓰ ꓠꓲꓹ ꓢꓲꓼ ꓓꓴ ꓓꓴ ꓙ ꓪꓴꓽ ꓧꓶ ꓓꓴ ꓠꓲꓹ ꓟ ꓫꓸ ꓓꓴ ꓠꓬ ꓐꓲ ꓓꓳ ꓓꓴ ꓙꓳ ꓡ ꓕꓯ ꓥ ꓟꓲ ꓕꓲ ꓣꓳ ꓐꓰ ꓕꓲ ꓣꓳ ꓠꓲꓹ ꓟ ꓗꓳꓸ ꓖꓶ ꓡꓰ ꓧꓳ ꓪ ꓝꓲ꓿ ꓠꓴ ꓥ ꓐꓰ ꓡꓰ ꓧꓳ ꓓꓴ ꓟ ꓙꓳ꓿ ꓕꓲ ꓣꓳ ꓬꓲ ꓥꓳ ꓬꓰ ꓟ ꓔꓯ ꓕꓲ ꓣꓳ ꓡꓰ ꓟꓸ ꓑꓱ꓾ ꓕꓲ ꓣꓳ ꓣꓱꓽ ꓬꓰ ꓟ ꓔꓯ ꓕꓲ ꓣꓳ ꓡꓰ ꓬꓲꓻ ꓙ ꓖꓶ ꓢꓲ ꓠꓬꓲ ꓢꓲ ꓡꓲ ꓗꓸ ꓛꓬ ꓟ ꓦꓲ ꓘꓳ ꓡ ꓞꓳ ꓒꓬꓱꓼ ꓡ ꓠꓹ ꓟ ꓐꓱ ꓢꓰ ꓕꓴ ꓙꓲ ꓓꓴ ꓬꓲ ꓡꓯ꓿ ꓝꓮꓲ ꓕꓲ ꓫꓵꓽ ꓠꓬ ꓣꓳ ꓢꓲ ꓡꓰ ꓧꓳ ꓓꓴ ꓙꓳ ꓡ ꓕꓯ ꓤ ꓠꓴ ꓤ ꓐꓴ ꓟꓲ ꓙꓰ ꓗꓪ ꓮ ꓕꓯ ꓥ ꓟꓲ ꓕ ꓢꓲ ꓡꓰ ꓧꓳ ꓝꓲ꓿ ꓤ ꓠꓴ ꓤ ꓐꓴ ꓠꓬ ꓞꓲ ꓣꓳ ꓟ ꓪꓴꓸ ꓠꓬꓲ ꓮ ꓐ ꓮ ꓟ ꓢꓲ ꓡꓰ ꓧꓪ ꓠꓬ ꓬꓲ ꓪꓽ ꓠꓲꓹ ꓟ ꓮꓽ ꓘꓶꓸ ꓫꓸ ꓔ ꓟ ꓥ ꓡꓳ꓿ ꓮ ꓐ ꓮ ꓟ ꓪꓽ ꓡꓰ ꓧꓪ ꓟ ꓔꓯ ꓤ ꓠꓴ ꓤ ꓐꓴ ꓠꓬ ꓡꓳ ꓟꓳ ꓠꓲꓹ ꓫꓵ ꓟ ꓥ ꓡꓳ꓿ ꓮ ꓡꓲ ꓟ ꓥ ꓟꓲ ꓣꓳ ꓮ ꓐ ꓮ ꓟ ꓠꓲꓹ ꓟ ꓟꓽ ꓢ ꓟ ꓣꓳꓽ ꓮ ꓐꓽ ꓮ ꓟ ꓠꓲꓹ ꓟ ꓫꓸ ꓔ ꓟ ꓔꓯ ꓟꓳꓼ ꓠꓲꓹ ꓟ ꓫꓵ꓿ ꓖꓳ ꓡꓱ ꓔ ꓟ ꓪꓴꓸ ꓠꓬꓲ ꓮ ꓐꓽ ꓮ ꓟ ꓐꓴ ꓮ ꓕꓲ ꓥ ꓟꓲ ꓢꓲ ꓡꓲ ꓗꓹ ꓛꓲ ꓟ ꓦꓲ ꓘꓴ ꓡ ꓞꓳ ꓒꓬꓱꓼ ꓡ ꓠꓬꓲ ꓫꓸ ꓐꓯ ꓠꓬ ꓕꓲ ꓣꓳ ꓐꓲ ꓕꓲ ꓣꓳ ꓬꓲꓼ ꓙ ꓡꓰ ꓧꓳ꓾ ꓕꓲ ꓣꓳ ꓐꓲ ꓕꓲ ꓣꓳ ꓫꓸ ꓠꓬꓲ ꓙ ꓡꓰ ꓧꓳ ꓢꓲ ꓠꓬꓲ ꓢꓲ ꓡꓲ ꓗꓹ ꓛꓲ ꓟ ꓦꓲ ꓘꓴ ꓡ ꓞꓳ ꓒꓬꓱꓼ ꓡ ꓠꓹ ꓟ ꓐꓱ ꓶ ꓕꓲ ꓕꓴ ꓙꓲ ꓓꓴ ꓬꓲ ꓡꓯ꓿ ꓠꓽ ꓡꓳ ꓘꓳ ꓣꓴ ꓢꓴ ꓮꓽ ꓙꓵ ꓢꓲ ꓔꓯ ꓮꓽ ꓘꓶꓽ ꓫꓸ ꓟꓳ ꓪ꓿ ꓮꓽ ꓙꓵ ꓢꓲ ꓧꓪ ꓧꓪ ꓔꓬ꓿